ꓗꓷ ꓔꓲ ꓑ ꓛꓲ ꓗꓷ ꓠꓲ ꓧꓪ ꓛꓴ ꓡ ꓗꓷ ꓟ ꓖꓴ ꓪ ꓠꓴ ꓟ ꓡꓰ ꓥ ꓡꓳ ꓔꓲ ꓣꓳ ꓠꓴ ꓧꓳꓹ ꓔ꓿ ꓥꓪ ꓙꓲ ꓟ ꓗꓪ ꓠꓲꓹ ꓫꓵ ꓤ ꓠꓹ ꓥꓪ ꓟ ꓠꓲꓹ ꓫꓵ ꓢ ꓘꓪ ꓔꓱ ꓫꓵ ꓚꓲ ꓡ ꓕꓯ ꓧꓪ ꓛꓴ ꓖꓴ ꓙꓵꓹ ꓥ ꓡꓳ꓿ ꓧꓪ ꓛꓴ ꓠꓬ ꓗꓶꓸ ꓡ ꓟꓽ ꓗꓪ ꓐꓰ ꓧꓪ ꓕꓲ ꓚꓳ꓾ ꓡꓲ ꓚꓱ ꓙꓲ ꓒꓶꓽ ꓕꓲ ꓚꓳ꓾ ꓗꓶꓸ ꓖꓯ ꓡꓯꓼ ꓗꓪ ꓕꓲ ꓚꓳ꓾ ꓮꓸ ꓠꓽ ꓪꓴꓸ ꓐꓶ ꓢꓲ ꓗꓶꓸ ꓒꓴ ꓗꓪ ꓚꓳ ꓕꓲ ꓚꓳ꓾ ꓮꓸ ꓠꓬꓲꓽ ꓟꓬ ꓢꓶꓽ ꓡꓴ ꓗꓶꓸ ꓗꓪ ꓚꓳ ꓕꓲ ꓚꓳ ꓔꓯꓹ ꓔ ꓢꓲ ꓗ ꓟꓶ ꓙꓵꓽ ꓣꓳꓹ ꓬꓲꓼ ꓥ ꓟ ꓪꓴꓸ ꓡꓯꓼ ꓪꓴꓸ ꓫꓴ ꓬꓲꓼ ꓢꓲ ꓖꓶ ꓚꓰꓼ ꓥ꓿ ꓫꓵꓽ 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 ꓓꓴ ꓗꓳ ꓕꓲ ꓕꓲ ꓒ ꓗꓪ ꓠꓽ ꓠꓲ ꓛꓲ ꓙꓵꓻ ꓛꓲ ꓠꓹ ꓟ ꓬꓲ ꓙꓵꓻ ꓛꓲ ꓡ ꓠꓲ ꓠꓴ ꓧꓪ ꓠꓴ ꓤ ꓛꓲ ꓠꓹ ꓟ ꓐꓱ ꓶ ꓮ ꓡꓲ ꓟ ꓡꓰ ꓙꓽ ꓖꓶ ꓓꓴ ꓬꓲ ꓡꓯ꓿ ꓧꓪ ꓛꓴ ꓖꓶ ꓓꓳ ꓢꓲ ꓠꓬꓲ ꓙꓵꓹ ꓢ ꓙꓵꓹ ꓛꓲ ꓡꓳꓹ ꓬꓲ ꓕꓯ ꓛꓵꓽ ꓙꓵꓻ ꓖꓶˍ ꓡꓳ꓿ ꓛꓵꓽ ꓙꓵꓻ ꓠꓬ ꓡꓯ ꓚꓱꓹ ꓙꓲ ꓒꓶꓽ ꓕꓲ ꓫꓵꓽ ꓐꓰ ꓠꓷꓹ ꓙꓵꓻ ꓟꓽ ꓥ ꓠꓬ ꓙꓵꓽ ꓫꓵꓸ ꓬꓰ ꓖꓶ ꓓꓳˍ ꓡꓳ꓿ ꓛꓵꓽ ꓙꓵꓻ ꓛꓵꓽˍ ꓕꓯ ꓡꓯ ꓚꓱꓹ ꓙꓲ ꓒꓶꓽ ꓛꓵꓽ ꓢꓴ ꓠꓬ ꓠꓷꓹ ꓙꓵꓻ ꓕꓲ ꓗꓶꓸ ꓓꓳ ꓠꓹ ꓡꓳ ꓥ꓿ ꓠꓷꓹ ꓙꓵꓻ ꓛꓵꓽ ꓢꓴ ꓠꓬ ꓡꓯ ꓙꓵꓻ ꓕꓲ ꓗꓶꓸ ꓓꓳ ꓠꓹ ꓡꓳ ꓥ꓿ ꓠꓽ ꓠꓲ ꓠꓴ ꓢꓲ ꓢꓲ ꓢꓴ ꓛꓲ ꓓꓴ ꓖꓴ ꓟ ꓑꓶꓸ ꓓꓴ ꓠꓲ ꓬꓲ ꓒ ꓬꓲ ꓟ ꓛꓲ ꓡ ꓓꓴ ꓬꓲ ꓡꓯ꓿ ꓥ ꓠꓴ ꓧꓪ ꓟ ꓟꓶ ꓙꓰ ꓛꓲ ꓪꓴ ꓠꓯ ꓮ ꓫꓵ ꓠꓴ ꓔꓯ ꓟ ꓛꓲ ꓐꓯ ꓔꓯ ꓟ ꓛꓲ ꓐꓯ ꓠꓴ ꓒ ꓟ ꓡꓳ ꓡꓳ ꓡꓳ꓿ ꓮ ꓗꓷ ꓪ ꓠꓲ ꓢ ꓫꓬ ꓔꓯ ꓟ ꓔꓯ ꓟ ꓔꓯ ꓟ ꓗ ꓟ ꓮ ꓪ ꓠꓲ ꓢ ꓗꓳ ꓡꓳ ꓡꓳ꓿ ꓮ ꓠꓯ ꓪ ꓤ ꓓꓳ ꓓꓳ ꓬꓲ ꓡꓰ ꓥ꓿ ꓤ ꓓꓳ ꓓꓳ ꓬꓲ ꓟꓴ ꓢꓴ ꓓꓳ ꓓꓳ ꓬꓲ ꓡꓰ ꓥ꓿ ꓥ ꓟ ꓓ꓿ ꓛꓴꓽ ꓙꓴ ꓓꓳ ꓡꓰ ꓕꓯ ꓕꓲ ꓐꓱ ꓠꓬ ꓮ ꓪꓯꓼ ꓪꓴꓻ ꓠꓶ ꓮꓸ ꓠꓬꓲꓽ ꓪꓴꓻ ꓠꓶ ꓕꓲ ꓣꓳ ꓖꓶ ꓢꓴ ꓙꓳˍ ꓡꓳ꓿ ꓟꓯꓸ ꓡꓯꓸ ꓟ ꓕꓲ ꓛꓳꓽ ꓗꓪ ꓐꓰ ꓧꓪꓽ ꓔꓯ ꓮ ꓡꓲ ꓕꓳꓹ ꓖꓶ ꓡꓯ ꓐꓰ ꓐꓯ ꓙꓰˍ ꓥ꓿ ꓧꓪꓽ ꓘꓰꓸ ꓠꓬꓲꓽ ꓫꓵꓽ ꓙꓳˍ ꓡꓳ꓿ ꓧꓪꓽ ꓘꓴꓸ ꓐꓰ ꓕꓳꓹ ꓕꓳꓹ ꓧꓪꓽ ꓥ ꓡꓳ꓿ ꓚ ꓚꓳꓽ ꓕꓲ ꓟ ꓗꓪ ꓠꓬ ꓧꓪꓽ ꓘꓴꓸ ꓐꓰ ꓕꓳꓹ ꓕꓳꓹ ꓧꓪꓽ ꓐꓽˍ ꓡꓳ꓿ ꓕꓳꓹ ꓕꓳꓹ ꓧꓪꓽ ꓔꓯ ꓧꓪꓽ ꓙꓱꓽ ꓥ ꓟꓲ ꓐꓯ ꓡꓳ꓿ ꓬꓲ ꓚꓰ ꓐꓱ ꓶ ꓧꓪꓽ ꓘꓴꓸ ꓔꓯ ꓕꓳꓻˍ ꓕꓯ ꓕꓲ ꓕꓱ ꓠꓲ ꓡꓯꓼ ꓠꓬꓲ ꓢ ꓓꓴ꓾ ꓬꓲ ꓚꓯꓼ ꓐꓱ ꓶ ꓠꓬ ꓕꓲ ꓠꓬꓲ ꓠꓲ ꓡꓯꓼ ꓠꓬꓲ ꓢ ꓓꓴ ꓙꓰ ꓖꓶ ꓠ ꓡꓳ ꓥ꓿ ꓠꓬꓲ ꓢ ꓓꓴ ꓔꓯ ꓟ ꓠꓬꓲ ꓚꓰ ꓡꓰ ꓕꓳ ꓡ ꓔ ꓥ ꓠꓴ ꓔꓯ ꓗꓪ ꓢ ꓦ꓿ ꓬꓲ ꓟ ꓕꓲ ꓟ ꓠꓲ ꓢ ꓗꓳ ꓡ ꓞꓲ ꓓꓳ ꓡ ꓢꓰ꓿ ꓠꓽ ꓥ ꓗ ꓗ ꓢ ꓦ꓿ ꓬꓲ ꓟ ꓠꓲ ꓟ ꓕꓳ ꓟ ꓓ꓿ ꓔꓯ ꓡꓰ ꓪꓴ ꓟ ꓟꓳꓸ ꓐꓯ꓿ ꓮ ꓟꓶ ꓬꓲ ꓚꓰ ꓔꓯ ꓠꓽ ꓠꓲ ꓕꓲ ꓠꓬꓲ ꓠꓲ ꓠꓲ ꓢ ꓓꓴ ꓔꓯ ꓟ ꓠꓬ ꓥ ꓗ ꓕꓽ ꓟꓲ ꓟꓽ ꓘꓴ꓿ ꓔꓲ ꓗꓪ ꓔꓲ ꓗꓪ ꓥꓳ ꓡꓰ꓿ ꓥꓳ ꓥꓳ ꓥꓳ꓿ ꓪ ꓔ ꓠꓲ ꓮꓽ ꓚꓲ ꓐꓲ ꓙꓽ ꓖꓶ ꓡꓯ꓿ ꓦ ꓑ ꓠꓽ ꓘꓪ ꓔꓲ ꓜꓳꓽ ꓬꓰˍ ꓟ ꓗꓪ ꓧꓪꓽ ꓔꓯ ꓠꓬꓲꓽ ꓠꓹ ꓔ ꓬꓲ ꓡ ꓟ ꓥ꓿ ꓪꓴꓸ ꓡꓰ ꓔꓲ ꓬꓲ ꓚꓵ ꓥꓳ꓿ ꓔꓲ ꓗꓪ ꓞꓹ ꓥꓳ ꓥ ꓖꓶ꓿ ꓮ ꓐꓯ ꓕꓳ ꓔꓴ ꓚ ꓠꓹ ꓬꓳ꓿ ꓮ ꓐꓯ ꓠꓽ ꓪꓴꓸ ꓡꓰ ꓥꓳ꓿ ꓥꓳ ꓥꓳ꓿ ꓗꓪ ꓕꓲ ꓕꓲ ꓕꓯ ꓟꓯꓸ ꓡꓰ ꓟ ꓕꓲ ꓛꓱꓽ ꓢꓱꓽ ꓤ ꓢꓴ ꓕꓲ ꓧꓪꓹ ꓕꓲ ꓢꓲ ꓒꓽ ꓕꓲ ꓛꓱꓽ ꓔꓯ ꓢꓲ ꓕꓲ ꓧꓪꓹ ꓕꓲ ꓔ ꓡꓳ꓿ ꓠꓬꓲ ꓛꓱꓽ ꓕꓲ ꓡꓰ ꓕꓲ ꓪꓽ ꓗꓪ ꓕꓲ ꓛꓱꓽ ꓢꓲ ꓟ ꓬꓲ ꓙꓳˍ ꓡꓳ꓿ ꓗꓪ ꓕꓲ ꓕꓲ ꓕꓯ ꓙꓳ ꓟ ꓦꓵꓻ ꓡꓰ ꓠ ꓗꓪ ꓕꓲ ꓛꓱꓽ ꓠ ꓗꓹ ꓡꓳ꓿ ꓦꓵꓻ ꓡꓰ ꓠ ꓕꓲ ꓔ ꓟ ꓐꓰ ꓙꓽ ꓠ ꓐꓰ ꓢ ꓠꓲ ꓐꓰ ꓢ ꓔꓲ ꓠꓬꓲ ꓕꓲ ꓞꓳ ꓠꓹ ꓟ ꓔꓲ ꓡꓲ ꓞꓳ ꓕꓳ ꓢꓲ ꓠꓹ ꓐꓳ ꓐꓰ ꓙꓽ ꓡ ꓕꓲ ꓟ ꓔ ꓐꓳ ꓮ ꓟ ꓐꓳ ꓠꓹ ꓐꓳ ꓐꓰ ꓙꓽ ꓡ ꓮ ꓟ ꓐꓳ ꓙꓽ ꓠꓲ ꓙꓽ ꓐꓳ ꓙꓽ ꓗꓷ ꓗꓹ ꓛꓲ ꓓꓴ ꓙꓳ ꓐꓰ